ꓙꓲ-ꓢꓴ ꓔꓯ ꓢꓲ ꓡꓲ ꓗꓹ ꓛꓲˍ ꓟ ꓗꓳ ꓫꓵꓻ ꓦꓬꓼ ꓠꓬꓲ ꓥꓳ ꓐꓰ ꓒꓴ ꓗꓹ ꓬꓲ ꓩꓴ ꓡ ꓥꓳ꓿ ꓟꓲ ꓟꓲ ꓠꓬ ꓫꓵꓽ ꓫꓬ ꓢꓴ ꓙꓳ ꓠꓲꓹ-ꓣꓴ-ꓟꓯ ꓐꓽ ꓦꓬꓼ ꓠꓬꓲ ꓥꓳ꓿ ꓫꓵꓽ ꓫꓬ ꓢꓴ ꓙꓳ ꓠꓲꓹ-ꓣꓴ-ꓟꓯ ꓔꓯ 1811 ꓘꓳꓼ ꓕꓯ ꓛꓬꓼ ꓗꓴꓷꓼ ꓐꓳ-ꓦꓲ-ꓟꓲ-ꓬ ꓗꓪ ꓬꓲ ꓔꓯ ꓦꓵꓽ ꓗꓷꓳ꓿ ꓬꓲ ꓠꓬ ꓞꓲ ꓣꓳˍ ꓟ ꓕꓲ ꓙꓵꓹ ꓗꓪ ꓔꓲ ꓒ ꓔꓯ ꓪ ꓒꓬꓱꓼ ꓡ ꓠꓲꓹ ꓫꓵˍ ꓟ ꓑꓶꓸ ꓓꓴ ꓠꓲꓹ ꓬꓲ ꓠꓬ ꓮꓽ ꓘꓶꓸ ꓢꓯꓼ ꓕꓴ ꓗꓷꓳ꓿ ꓬꓲ ꓔꓬ ꓟ ꓗꓴꓷꓼ ꓗꓪ ꓔꓲ ꓒ ꓐꓴ ꓔꓯ ꓬꓲ ꓠꓲ ꓟꓸ ꓖꓶ ꓥ ꓟꓲ ꓔꓲ ꓒ ꓐꓴ ꓠꓬ ꓬꓲ ꓔꓯ ꓟꓽ ꓘꓳ ꓣꓴ꓿ ꓬꓲ ꓠꓬ ꓬꓴ-ꓣꓴ ꓗꓪ ꓔꓬ ꓟ ꓔꓲ ꓒ ꓓꓽ ꓪꓴ ꓔꓯ ꓬꓲ ꓔꓲ ꓒ ꓔꓯ ꓪ ꓒꓬꓱꓼ ꓠꓲꓹ ꓫꓵˍ ꓥ ꓐꓯˍ ꓟ ꓓꓳꓽ ꓔꓯ ꓬꓲ ꓠꓬ ꓕꓳ ꓑꓳꓸ ꓡꓰ ꓗꓷꓳ꓿ ꓖꓳ ꓡꓱ ꓥ ꓟꓲ ꓬꓲ ꓔꓯ ꓕꓲ ꓪꓽ ꓥ ꓟꓲ ꓟꓽ ꓘꓳ ꓣꓴ꓿ ꓫꓵꓽ ꓫꓬ ꓢꓴ ꓙꓳ ꓠꓲꓹ-ꓣꓴ-ꓟꓯ ꓔꓯ ꓟꓽ ꓘꓳ ꓣꓴ ꓡ ꓐꓯˍ ꓟꓲ ꓬꓲ ꓠꓬ ꓠꓲꓹ ꓟ ꓟꓽ ꓙꓬ꓿ ꓪꓴ-ꓢ ꓔꓯ ꓪꓽ ꓪꓴꓽ ꓘꓳ ꓪꓴ-ꓢ ꓔꓯ ꓪꓽ ꓘꓴ ꓐꓰ ꓟꓬ ꓢꓯꓼ ꓕꓴ ꓗꓷꓳ꓿ ꓫꓵꓽ ꓫꓬ ꓢꓴ ꓙꓳ ꓠꓲꓹ-ꓣꓴ-ꓟꓯ ꓠꓬ ꓪꓽ ꓒꓴ ꓕꓳ ꓶ ꓔꓯ ꓢꓳ ꓟꓲꓽ ꓬꓰ ꓖꓳ ꓡꓱ ꓢꓲ ꓠꓬ ꓬꓲ ꓠꓬ ꓔꓬ ꓗꓷꓳ꓿ ꓟꓲꓽ ꓬꓰ ꓖꓳ ꓡꓱ ꓔꓬ ꓕꓲ ꓠꓬ ꓮ-ꓟꓷ-ꓣꓲ-ꓗ ꓗꓴꓷꓼ ꓗꓪ ꓐꓰ ꓔꓲ ꓒ ꓓꓽ ꓪꓴ ꓠꓬ ꓫꓵꓽ ꓫꓬ ꓢꓴ ꓙꓳ ꓠꓲꓹ-ꓣꓴ-ꓟꓯ ꓕꓯ ꓔꓲ ꓒ ꓙꓳ ꓘꓳ ꓣꓴ ꓠꓹ ꓟ ꓐꓳ ꓩꓴ ꓡꓺꓳ꓿ ꓫꓵꓽ ꓫꓬ ꓢꓴ ꓙꓳ ꓠꓲꓹ-ꓣꓴ-ꓟꓯ ꓔꓬ ꓟ ꓛꓬꓼ ꓗꓴꓷꓼ ꓗꓪ ꓚꓳ ꓬꓲ ꓠꓬ ꓮ-ꓟꓷ-ꓣꓲ-ꓗ ꓗꓴꓷꓼ ꓗꓪ ꓡꓲ ꓢ ꓒꓳꓹ ꓡꓰ ꓪꓴ-ꓢ ꓟꓲꓽ ꓟꓯꓻ ꓠꓹ ꓟ ꓬꓲ ꓠꓬ ꓙꓲ ꓡꓰꓳ꓿ ꓫꓵꓽ ꓫꓬ ꓢꓴ ꓙꓳ ꓠꓲꓹ-ꓣꓴ-ꓟꓯ ꓠꓬ ꓮ-ꓟꓷ-ꓣꓲ-ꓗ ꓗꓴꓷꓼ ꓗꓪ ꓛꓲ ꓕꓯ ꓠꓴ-ꓬꓳꓸ ꓗꓪ ꓬꓲ ꓠꓬ ꓔꓲ ꓒ ꓔꓯ ꓪ ꓛꓱꓼ ꓡꓺꓳ꓿ ꓮ-ꓟꓷ-ꓣꓲ-ꓗ ꓗꓴꓷꓼ ꓠꓴ-ꓬꓳꓸ ꓡꓳ ꓒꓱ ꓗꓪ ꓔꓲ ꓒ 20000 ꓗꓪ ꓚꓳ ꓫꓵꓽ ꓫꓬ ꓢꓴ ꓙꓳ ꓠꓲꓹ-ꓣꓴ-ꓟꓯ ꓠꓬ ꓕꓲ ꓪꓽ ꓥꓳ꓿ ꓔꓲ ꓒ ꓛꓱꓼ ꓡ ꓗꓸ ꓠꓯ ꓬꓲ ꓠꓬ ꓬꓲ ꓔꓬ ꓟ ꓢꓲꓽ ꓢꓲ ꓠꓽ ꓗꓪ ꓮꓽ ꓟꓬꓹ ꓢꓯꓼ ꓕꓴ ꓗꓷꓳ꓿ ꓬꓲ ꓔꓬ ꓟ ꓔꓲ ꓒ ꓙꓳ ꓗꓪ ꓪꓽ ꓘꓴ ꓦꓲ ꓥ ꓟꓲ ꓟꓽ ꓙꓳ ꓖꓳ ꓡꓱ ꓮꓽ ꓘꓶꓸ ꓫꓸ ꓔ ꓥ꓿ ꓖꓳ ꓡꓱ ꓥ ꓟꓲ ꓬꓲ ꓠꓬ ꓪꓴ-ꓢ ꓔꓯ ꓪꓽ ꓪꓴꓽ ꓘꓳ ꓢꓲ ꓠꓬꓲ ꓮꓽ ꓟꓬꓹ ꓢꓯꓼ ꓕꓴ ꓢꓲ ꓪꓽ ꓘꓴ ꓦꓲ ꓥ ꓟꓲ ꓫꓬꓹ ꓪ ꓡꓰꓳ꓿ ꓖꓳ ꓟ ꓡꓰ ꓟꓽ ꓞꓲ ꓫꓵꓽ ꓫꓬ ꓢꓴ ꓙꓳ ꓠꓲꓹ-ꓣꓴ-ꓟꓯ ꓠꓬ ꓬꓲ ꓠꓯꓸꓼ ꓗꓪ ꓙꓳˍ ꓟ ꓬꓲ ꓜꓲ ꓥ ꓔ ꓑꓳ ꓬꓲ ꓠꓬ ꓘꓴ ꓞꓳ ꓔꓬ ꓟ ꓞꓳ ꓘꓹ ꓕꓲ ꓘꓹ ꓡꓰ ꓕꓲ ꓘꓹ ꓪꓽ ꓚꓲ ꓡꓳ ꓘꓳ ꓖꓰ ꓢꓲ ꓠꓬꓲ ꓟꓸ ꓟꓲ ꓚ ꓖꓳ ꓡꓱ ꓐꓰ ꓮꓽ ꓟꓬꓹ ꓢꓯꓼ ꓕꓴ ꓗꓷꓳ꓿ ꓖꓳ ꓟ ꓡꓰ ꓟꓽ ꓞꓲ ꓫꓸ ꓢꓴ ꓟꓶꓽ ꓢꓴ ꓠꓻ ꓢꓴ ꓒꓬꓽ ꓢꓴ ꓔꓯ ꓥ ꓟꓲ ꓬꓲꓻ ꓙꓬ ꓟꓲ ꓢ ꓔꓲ ꓖꓶ ꓖꓳ ꓡꓱ ꓢꓯꓼ ꓕꓴ ꓗꓷꓳ꓿ ꓗꓴ ꓞꓳ ꓠꓯꓸꓼ ꓗꓪ ꓘꓶꓸ ꓢꓯꓼ ꓕꓴ ꓟ ꓑꓶꓸ ꓓꓴ ꓠꓲꓹ ꓬꓲ ꓠꓬ 1852 ꓘꓳꓼ ꓕꓯ ꓮ-ꓟꓷ-ꓣꓲ-ꓗ ꓗꓴꓷꓼ ꓠꓴ-ꓬꓳꓸ ꓗꓪ ꓔꓲ ꓒ ꓓꓽ ꓔꓯ ꓪ ꓛꓱꓼ ꓡꓺꓳ꓿ ꓮ-ꓟꓷ-ꓣꓲ-ꓗ ꓗꓴꓷꓼ ꓗꓪ ꓓꓽ ꓪꓴꓸ ꓟ ꓓꓽ-ꓬꓴ-ꓢꓲ-ꓢꓯ ꓐꓯˍ ꓟ ꓕꓲ ꓔꓶꓸ ꓡꓰ ꓕꓲ ꓔꓶꓸ ꓐꓯˍ ꓟ ꓓꓽ ꓪꓴꓸ ꓬꓲ ꓔꓴ ꓔꓴ ꓢꓴ ꓟ ꓥꓳ꓿ ꓖꓳ ꓟ ꓡꓰ ꓟꓽ ꓞꓲ ꓫꓵꓽ ꓫꓬ ꓢꓴ ꓙꓳ ꓠꓲꓹ-ꓣꓴ-ꓟꓯ ꓠꓬ ꓒꓳꓹ ꓠꓯꓸꓼ ꓗꓪ ꓐꓰ ꓒꓴˍ ꓟ ꓢꓷꓸ ꓠꓲꓹ ꓙꓳ ꓦꓲ ꓔꓯ ꓓꓽ ꓪꓴꓸ ꓔꓴ ꓢꓴ ꓕꓲ ꓪꓽ ꓟꓲ ꓥꓳ꓿ ꓬꓲ ꓔꓬ ꓟ ꓮ-ꓟꓷ-ꓣꓲ-ꓗ ꓗꓴꓷꓼ ꓗꓪ ꓗꓴꓸ ꓞꓳ ꓗꓪ ꓐꓰ ꓒꓴ ꓔ ꓟ ꓢꓷꓸ ꓠꓲꓹ ꓙꓳ ꓦꓲ ꓠꓬꓲ ꓠꓬꓲꓽ ꓦꓲ ꓙꓳˍ ꓡꓳ꓿ ꓢꓷꓸ ꓠꓲꓹ ꓙꓳ ꓦꓲ 100 ꓦꓲ ꓒꓴ ꓪ ꓡꓰꓳ꓿ ꓖꓳ ꓟ ꓠꓬ ꓬꓲ ꓪꓴ-ꓢ ꓔꓯ ꓪꓽ ꓪꓴꓽ ꓘꓳ ꓮꓽ ꓟꓬꓹ ꓢꓯꓼ ꓕꓴ ꓟ ꓑꓶꓸ ꓓꓴ ꓠꓬꓲ ꓥꓳ꓿ ꓫꓵꓽ ꓫꓬ ꓢꓴ ꓙꓳ ꓠꓲꓹ-ꓣꓴ-ꓟꓯ ꓠꓬ ꓪꓴ-ꓢ ꓔꓯ ꓠꓲꓹ ꓠꓴˍ ꓟ ꓮ ꓕꓯ ꓥ ꓟꓲ ꓟꓽ ꓐꓲ ꓐꓬ ꓡꓰ ꓬꓲ ꓠꓬ ꓘꓶꓸ ꓫꓸ ꓔ ꓟ ꓙꓲ ꓗꓪ ꓥ ꓟꓲ ꓘꓳ ꓞꓳ ꓔꓯ ꓠꓲꓹ ꓡꓱ ꓟ ꓠꓲꓹ ꓟ ꓗꓪ ꓐꓰ ꓬꓲ ꓠꓬ ꓟꓬꓹ ꓢꓯꓼ ꓪꓽ ꓖꓴ ꓟꓸ ꓟꓲ ꓚ ꓖꓶ ꓠꓽ ꓫꓬꓹ ꓖꓴ ꓗꓳ ꓡꓰ ꓮꓽ ꓟꓬꓹ ꓥ ꓟꓲ ꓗꓳ ꓡꓰ ꓫꓬꓹ ꓗꓷꓳ꓿ ꓥꓳꓽ ꓫꓵꓽ ꓥꓳꓽ ꓙꓲꓽ ꓥ ꓟꓲ ꓮꓽ ꓟꓬꓹ ꓫꓵꓽ ꓗꓳ ꓡꓰ ꓕꓲ ꓗꓳꓸ ꓟ ꓔꓲ ꓒ ꓓꓽ ꓓꓽ ꓪꓽ ꓟꓲ ꓥꓳ꓿ ꓫꓵꓽ ꓫꓬ ꓢꓴ ꓠꓲꓹ-ꓣꓴ-ꓟꓯ ꓠꓬ ꓬꓲ ꓠꓬ ꓥꓳꓽ ꓫꓵꓽ ꓛꓳꓼ ꓫꓵꓽ ꓗꓳ ꓡꓰ ꓫꓸ ꓕꓱ ꓗꓴ ꓥ꓿ ꓔꓲ ꓒ ꓓꓽ ꓐꓴ ꓝꓴꓲ ꓬꓰ ꓖꓴ ꓗꓪ ꓠ ꓠꓹ ꓖꓶˍ ꓕꓯ ꓬꓲ ꓠꓬ ꓥꓳꓽ ꓫꓵꓽ ꓛꓳꓼ ꓫꓵꓽ ꓗꓪ ꓐꓰ ꓝꓴꓲ ꓬꓰ ꓐ ꓡ ꓥ꓿ ꓗꓳꓸ ꓟ ꓡꓰ ꓟꓽ ꓞꓲ ꓬꓲ ꓠꓬ ꓔꓲ ꓒ ꓓꓽ ꓕꓲ ꓪꓽ ꓟ ꓡꓰ ꓟꓽ ꓞꓲ ꓬꓲ ꓠꓬ ꓗꓴꓷꓼ ꓞꓳ ꓐꓴ ꓔꓯ ꓝꓴꓲ ꓬꓰ ꓖꓴ ꓗꓪ ꓬꓲ ꓙꓵꓻ ꓮꓽ ꓟꓬꓹ ꓖꓴ ꓢꓴ ꓓꓴ ꓪꓽ ꓟꓲ ꓥꓳ꓿ ꓫꓵꓽ ꓫꓬ ꓢꓴ ꓙꓳ ꓠꓲ-ꓣꓴ-ꓟꓯ ꓠꓬ ꓔꓯ ꓠꓬꓲ ꓙꓳˍ ꓕꓯ ꓙ-ꓟ-ꓠꓲ ꓗꓴꓷꓼ ꓗꓪ ꓬꓲ ꓖꓰ ꓢꓷꓸ ꓬꓲ ꓡ ꓕꓲ ꓠꓬ ꓬꓲ ꓓꓱꓼ ꓔ ꓟ ꓛꓲ ꓠꓬ ꓛꓲ ꓔꓴ ꓠꓬ ꓥ ꓦ ꓜꓯꓼ ꓟꓽ ꓑꓶꓸ ꓓꓴ ꓠꓲꓹ ꓒ ꓪꓴꓽ ꓫꓵꓽ ꓦꓲ ꓘꓴꓽ ꓗꓪ ꓗꓳ ꓡꓰ ꓬꓲꓼ ꓡꓺꓳ꓿ ꓬꓲ ꓒ ꓕꓲ ꓗꓪ ꓔꓬ ꓟ ꓕꓲ ꓒ ꓕꓲ ꓪꓽ ꓠꓬ ꓬꓲ ꓔꓯ ꓠ ꓠꓬꓲˍ ꓕꓯ ꓕꓲ ꓒꓽꓳ ꓠꓴ ꓛꓲ ꓠꓬ ꓛꓲ ꓔꓴ ꓟ ꓔꓯ ꓑ ꓖꓶ ꓗꓳ ꓡꓰ ꓐꓯˍ ꓡꓳ꓿ ꓥꓪ ꓛꓲ ꓔꓴ ꓠꓬ ꓕꓲ ꓟ ꓓꓰꓽ ꓙꓳˍ ꓥ꓿ ꓡꓯꓽ ꓘꓳ ꓔꓯ ꓛꓱꓽ ꓟ ꓡꓯꓼ ꓶꓸ ꓡꓯꓼ ꓶꓸ ꓔꓯ ꓛꓱꓽ ꓟ ꓡꓯꓽ ꓘꓳ ꓖꓳ ꓡꓰ ꓟꓽ ꓑ ꓠꓬ ꓥꓪ ꓔꓯ ꓛꓲ ꓔꓴ ꓟꓽ ꓙꓳ꓿ ꓬꓲ ꓠꓬ ꓗꓳ ꓡꓰ ꓐꓰ ꓥ ꓟꓲ ꓐꓯ ꓖꓶ ꓗꓷꓳ꓿ ꓬꓲ ꓠꓯꓸꓼ ꓗꓪ ꓛꓲ ꓔ ꓛꓲ ꓔꓴ ꓕꓲ ꓟ ꓓꓰꓽ ꓙꓳˍ ꓟ ꓔꓯ ꓟꓸ ꓖꓶ ꓡ ꓟ ꓥꓳ꓿ 1865 ꓠꓬꓲ ꓔꓯ ꓬꓲ ꓠꓬ ꓟꓲ ꓠꓯ ꓗꓪ ꓐꓰ ꓧꓪꓽ ꓗꓳ ꓓꓰꓽ ꓡꓳꓹ ꓬꓳ꓿ ꓗꓳ ꓕꓯ ꓫꓵꓽ ꓫꓬ ꓢꓴ ꓠꓲ-ꓣꓴ-ꓟꓯ ꓠꓬ ꓬꓲ ꓘꓳꓼ 48 ꓘꓳꓼ ꓕꓯ ꓬꓲ ꓠꓬ ꓟꓲ ꓠꓯ ꓗꓪ ꓐꓰ ꓧꓪꓽ ꓗꓳ ꓓꓰꓽ ꓡꓳꓹ ꓬꓳ꓿ ꓫꓵꓽ ꓫꓬ ꓢꓴ ꓠꓲ-ꓣꓴ-ꓟꓯ ꓠꓬ ꓮ-ꓟꓷ-ꓣꓲ-ꓗꓷ ꓗꓴꓷꓼ ꓗꓪ ꓗꓴꓷꓼ ꓞꓳ ꓐꓴ ꓡꓰ ꓒꓴ ꓔ ꓟ ꓙꓳꓽ ꓦꓲ ꓔꓯ ꓬꓲꓻ ꓙ ꓔ ꓙ ꓢꓴ ꓫꓵꓽ ꓫꓬ ꓢꓴ ꓕꓲ ꓪꓽ ꓟꓲ ꓥꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿